ꓥ ꓪ꓿ ꓞꓳ ꓤ ꓘꓶꓽ ꓫꓵꓼ ꓬꓰˍ ꓟ ꓡꓰ ꓠꓲ ꓮꓽ ꓘꓶꓸ ꓪꓽ ꓠꓬꓲˍ ꓐꓷˍ꓿ ꓥꓪ ꓠꓴꓽ ꓜꓶꓻ ꓦꓬꓼ ꓠꓬꓲ ꓠꓯꓸꓼ ꓗꓪ ꓟꓽ ꓠ ꓒ ꓠꓬꓲꓽ ꓟ ꓙꓳ ꓢꓲ ꓠꓲ ꓫꓵꓽ ꓪꓴ ꓟ ꓡꓲ ꓘꓶꓽ ꓡꓲ ꓘꓶꓽ ꓟꓽ ꓠ ꓕꓽ ꓮꓸ ꓙꓬ ꓡꓳ ꓟ ꓔꓯ ꓘꓶꓽ ꓦ ꓢꓲ ꓠꓲ ꓮꓸ ꓙꓬ ꓡꓳ ꓔ ꓐ ꓡ ꓥꓳ ꓐꓯ ꓥ ꓙꓬ ꓐꓯ ꓥ ꓫꓵ ꓡ ꓝꓲ꓾ ꓠꓴ ꓕꓲ ꓛꓳꓽ ꓡ ꓥꓳ ꓐꓯ ꓠꓴ ꓫꓵ ꓝꓲ ꓐꓯˍ ꓟ ꓥ꓿ ꓕꓱ ꓡꓱ ꓛꓴꓽ ꓙꓳ ꓧꓪ ꓟ ꓫꓵꓽ ꓪꓴ ꓟ ꓫꓸ ꓟꓽ ꓠ ꓬꓲ ꓔ ꓢꓲ ꓠꓲ ꓮꓸ ꓙꓬ ꓡꓳ ꓟ ꓔꓯ ꓘꓶꓽ ꓩꓴ ꓡ ꓪꓳ ꓫꓵꓽ꓿ ꓕꓲ ꓡꓳ ꓟ ꓔꓯ ꓔ ꓑꓳꓸ ꓠꓴ ꓕꓲ ꓞꓲꓼ ꓗꓳꓸ ꓡ ꓟꓽ ꓓ꓾ ꓫꓵꓻ ꓗꓪ ꓛꓲ ꓠꓴ ꓗꓳꓸ ꓡ ꓟꓽ ꓓ꓾ ꓠꓴ ꓗꓳꓸ ꓡ ꓠꓬ ꓠꓴ ꓫꓵꓻ ꓝꓲ ꓐꓯ ꓪ꓿ ꓥ ꓖꓴ ꓟꓽ ꓗꓳꓸ ꓡ ꓐꓯ ꓓꓴ ꓟꓽ ꓗꓳꓸ ꓡꓱ ꓮꓸ ꓙꓬ ꓡꓳ ꓟ ꓔꓯ ꓗꓳꓸ ꓐꓽ ꓔ ꓐꓽ ꓟꓽ ꓘꓱꓻ ꓧꓳ ꓓꓴ ꓫꓵꓽ ꓪꓴ ꓟꓽ ꓙꓳ ꓠꓹ ꓟ ꓐꓱ ꓕꓲ ꓡꓲ ꓙꓱꓽ ꓞꓰꓹ ꓦ ꓪꓴꓸ ꓡꓰ ꓘꓶꓽ ꓫꓵꓼ ꓟꓽ ꓬꓰ ꓦꓴ ꓫꓬꓹ ꓠꓯ ꓥ꓿ ꓥ ꓡ ꓐꓯ ꓥ ꓫꓵꓻ ꓡ ꓝꓲ꓾ ꓠꓴ ꓡ ꓐꓯ ꓠꓴ ꓫꓵꓻ ꓝꓲ ꓪꓴꓸ ꓡꓰ ꓐꓯ ꓦ ꓕꓽ ꓗ ꓠꓬꓲ ꓟ ꓦꓬꓼ ꓠꓬꓲ ꓠꓯꓸꓼ ꓗꓪ ꓡꓴꓽ ꓟꓲꓽ ꓟ ꓠꓲ ꓢꓲꓽ ꓒ ꓶꓻ ꓟꓯꓻ ꓢꓴ ꓟ ꓣꓴ ꓡ ꓐꓴ꓿ ꓮ ꓕꓯ ꓢꓲꓽ ꓒ ꓘꓶꓽ ꓔꓯ ꓡꓳꓹ ꓟꓽ ꓓ ꓒꓴ ꓬꓰ ꓡꓯꓼ ꓚꓳꓸ ꓓꓽ ꓟꓽ ꓓ ꓐꓰ ꓢꓲ ꓟꓯꓻ ꓗꓽ ꓡ ꓐꓴ ꓔ ꓐꓽ ꓠꓯꓼ ꓬꓰ ꓗꓳ ꓐꓽ ꓮꓸ ꓙꓬ ꓔ ꓐꓽ ꓚꓵ ꓚꓵ ꓫꓬꓹ ꓦ ꓐ ꓕꓲ ꓟ ꓟꓽ ꓗꓳꓸ ꓙꓰ ꓕꓽ ꓢ ꓪꓴꓸ ꓡꓲ ꓕꓲ ꓕꓶꓻ ꓪꓴꓸ ꓡꓲ ꓫꓵꓻ ꓫꓬꓹ ꓐꓴ꓿ ꓪꓴꓸ ꓡꓲ ꓕꓱ ꓡꓱ ꓙꓱꓽ ꓞꓰꓹ ꓦ ꓟ ꓠꓽ ꓮꓽ ꓔꓳ ꓟꓽ ꓥ ꓪ ꓫꓬꓹ ꓐꓴ ꓟ ꓘꓶꓽ ꓫꓵꓼ ꓐꓯˍ ꓟ ꓠꓽ ꓙꓱꓽ ꓘꓶꓽ ꓖꓶ ꓐꓯ ꓓꓻ ꓙ ꓟꓳ ꓘꓶꓽ ꓖꓶ ꓐꓯ ꓓꓻ ꓪꓴꓸ ꓡꓰ ꓘꓶꓽ ꓫꓵꓼ ꓕꓱ ꓟ ꓠꓽ ꓠꓬꓲꓸ ꓟꓲ ꓬꓰ-ꓢꓴ ꓡꓰ ꓣꓳ ꓔꓯ ꓬꓰ ꓔ ꓟ ꓥ ꓟꓲ ꓑ ꓑ ꓕꓱ ꓟ ꓠꓬ ꓥꓪ ꓗꓳꓸ ꓓꓵ ꓠꓴ ꓪꓽ ꓐꓱ ꓶ ꓫꓸ ꓙꓵ ꓜꓲꓽ ꓗꓷ ꓟ ꓥꓳ꓿ ꓡꓴ ꓗꓶꓸ ꓕꓱ ꓟ ꓠꓬ ꓠꓴ ꓪꓽ ꓐꓱ ꓶ ꓥꓪ ꓢꓯꓼ ꓟꓬ ꓖꓶ ꓗꓷ ꓟ ꓥꓳ꓿ ꓠꓴ ꓪꓽ ꓕꓱ ꓟ ꓥꓪ ꓔꓯ ꓠꓲꓹ ꓠꓵ ꓢꓲ ꓠꓴ ꓪꓽ ꓐꓱ ꓶ ꓫꓵꓻ ꓙ ꓗꓷ ꓟ ꓔꓯ ꓙꓵꓻ ꓢꓲ ꓘꓳ ꓣꓴˍ ꓠꓬ ꓕꓲ ꓞꓲꓼ ꓕꓲ ꓑ ꓬꓲ ꓦꓲ ꓗꓪ ꓬꓲ ꓐꓰ ꓕꓲ ꓪꓺꓼ ꓬꓳ-ꓦ 14 ꓕꓱ 2 ꓝꓲꓸ ꓗꓪ ꓐꓯˍ ꓟ ꓡꓰ ꓐꓰ ꓥ꓾ ꓥꓪ ꓐꓹ ꓐ ꓦꓲ ꓗꓪ ꓠꓴ ꓪꓽ ꓐꓱ ꓶ ꓔꓬ ꓖꓴ ꓙꓽ ꓖꓶ ꓓꓳ ꓡꓰ ꓠꓬ ꓥꓪ ꓡꓰ ꓗꓪ ꓔꓬ ꓠꓬ ꓠꓴ ꓪꓽ ꓔꓯˍ ꓟꓲ ꓖꓳ ꓗꓪ ꓔꓬ ꓝꓲ꓿ ꓬꓲ ꓔꓯ ꓥꓪ ꓔꓯ ꓟꓽ ꓠ ꓢꓲ ꓠꓲ ꓟꓯꓸ ꓡꓯꓸ ꓒ ꓟꓯꓸ ꓡꓯꓸ ꓟ ꓕꓲ ꓙꓶꓻ ꓟ ꓗꓪ ꓔꓯ ꓦꓲ ꓪꓴꓸ ꓫꓵꓽ ꓥꓳ꓿ ꓕꓲ ꓠꓬꓲ ꓗꓪ ꓛꓲ ꓣꓳ ꓐꓱ ꓶ ꓙꓲˍ ꓟ ꓕꓱ ꓟ ꓜꓽˍ ꓟ ꓑꓶꓸ ꓓꓴ ꓬꓰ-ꓢꓴˍ ꓐꓰ ꓕꓲ ꓘꓳ ꓓꓱꓼ ꓒꓬꓱꓼ ꓡ ꓟ ꓬꓲ ꓟꓸ ꓟꓲꓽ ꓥꓳ꓿ ꓖꓳ ꓡꓱ ꓥ ꓟꓲ ꓕꓱ ꓟ ꓔꓯ ꓦ ꓦ ꓜꓽ ꓓꓵꓽ ꓙꓽ ꓢꓲ ꓜꓽ ꓥꓳ ꓐꓯ ꓠꓯꓼ ꓠꓲ ꓢꓯꓼ ꓟꓬ ꓖꓴ ꓡꓰ ꓓꓴ ꓢꓯꓼ ꓟꓬ ꓠꓽ ꓛꓬꓼ ꓟꓵꓽ ꓗꓪ ꓠꓽ ꓖꓴ ꓖꓴ ꓟꓽ ꓠ ꓥꓳ꓿ ꓕꓲ ꓞꓲꓼ ꓕꓲ ꓑ ꓫꓸ ꓙꓵ ꓓꓴ ꓙꓳ ꓢ ꓗꓹ ꓛꓲˍ ꓟ ꓕꓲ ꓞꓲꓼ ꓕꓲ ꓑ ꓗꓪ ꓟꓽ ꓥ ꓟꓽ ꓜꓳꓽ ꓡꓰ ꓥꓳ ꓐꓯ ꓬꓰ ꓛꓬꓼ ꓟꓵꓽ ꓗꓪ ꓕꓲ ꓙ ꓖꓴ ꓟ ꓕꓱ ꓡꓱ ꓠꓬꓲ ꓘꓶꓽ ꓕꓱ ꓡꓱ ꓔ ꓟ ꓑꓶꓸ ꓓꓴ ꓣꓳ ꓥ ꓟꓲ ꓟꓲꓽ ꓙ ꓒ ꓐꓴ ꓡꓰ ꓑꓶ ꓡ ꓕꓯ ꓮ ꓖꓴ ꓡꓱ ꓠꓲꓹ ꓟ ꓠꓯꓸꓼ ꓗꓪ ꓢꓲ ꓒꓽ ꓔꓯ ꓘꓳ ꓣꓴ ꓢꓲ ꓠꓲ ꓣꓴ ꓤ ꓣꓴ ꓓꓳ ꓪ ꓡꓰ ꓝꓲ꓿ ꓦ ꓦ ꓤ ꓐꓯ ꓠꓬ ꓮꓽ ꓔꓳ ꓙꓵꓻ ꓔꓬ ꓚ ꓐꓬꓽ ꓤ ꓪꓴꓻ ꓤ ꓛꓱꓽ ꓶ ꓠꓲ ꓪꓴꓸ ꓡꓰ ꓕꓲ ꓫꓵꓽ ꓟ ꓟꓽ ꓓꓵꓽ ꓙꓽ ꓪꓯꓼ ꓠꓽ ꓟ ꓠꓲꓹ ꓟ ꓪꓴꓸ ꓓꓵ ꓗꓪ ꓜꓶꓸ ꓜꓶꓸ ꓤ ꓗꓷ ꓢꓲ ꓠꓲ ꓫꓸ ꓟꓳ ꓠꓲꓹ ꓑꓶꓸ ꓓꓴ ꓠꓲꓹ ꓠꓴ ꓟ ꓑꓶꓸ ꓓꓴ ꓢꓲ ꓒꓽ ꓘꓶꓻ ꓫꓵꓽ ꓔꓯ ꓣꓳ ꓤ ꓪ ꓡꓰ ꓝꓲ ꓡꓯ ꓐꓯ ꓓꓴ ꓟ ꓡꓯ꓿ ꓘꓶꓽ ꓫꓵꓽ ꓐꓱ ꓶ ꓕꓲ ꓗꓪ ꓙꓳ ꓪꓽ ꓘꓴ ꓥꓳ꓿ ꓥꓪ ꓠꓴꓽ ꓔꓯ ꓠꓲꓹ ꓠꓴ ꓢꓴ ꓥꓪ ꓠꓴꓽ ꓐꓹ ꓐ ꓪꓴ-ꓢ꓾ ꓥꓪ ꓠꓴꓽ ꓠꓬ ꓠꓴ ꓤ ꓠꓴ ꓠꓲꓹ ꓒꓬꓱꓼ ꓡ ꓟ ꓐꓰ ꓠꓴ ꓔꓯ ꓙꓵꓽ ꓗꓴˍ ꓟ ꓐꓰ ꓠꓴ ꓫꓵꓽ ꓗꓪ ꓐꓰ ꓪꓴꓻ ꓟꓶ ꓡꓰˍ ꓟ ꓠꓬ ꓠꓴ ꓤ ꓔꓲ ꓬꓰ-ꓢꓴ ꓐꓯ ꓓꓽ ꓟꓸ ꓠ ꓢꓲ ꓮꓽ ꓐꓽ ꓐꓯ ꓘꓶ ꓠ ꓠꓹ ꓢꓲ ꓠꓲ ꓡꓯꓼ ꓐꓳ ꓔꓶꓸ ꓓꓴ ꓗꓪ ꓢꓯꓼ ꓟꓬ ꓞꓷꓹ ꓗꓪ ꓛꓲ ꓕꓱ ꓡꓱ ꓟꓲꓽ ꓟ ꓬꓰ ꓗꓷ ꓟ ꓑꓶꓸ ꓓꓴ ꓕꓱ ꓟ ꓠꓬ ꓟꓲꓽ ꓓꓽ ꓟ ꓥ꓿ ꓐꓹ ꓐ ꓪꓴ-ꓢ ꓠꓴ ꓔꓯ ꓫꓸ ꓟꓴ꓾ ꓠꓴ ꓤ ꓔꓲ ꓑꓶꓸ ꓓꓴ ꓥꓪ ꓠꓴ ꓔꓯ ꓗꓷ ꓫꓵˍ ꓟꓲ ꓬꓰ ꓖꓶ ꓡ꓿ ꓑ ꓑ ꓠꓬ ꓠꓴ ꓗꓳ ꓓꓱ ꓥꓪ ꓠꓴ ꓐꓱ ꓶ ꓮ ꓡꓲ ꓫꓸ ꓙꓵ ꓗꓷ ꓟ ꓐꓰ ꓡꓴ ꓗꓶꓸ ꓠꓬ ꓠꓴ ꓫꓵꓽ ꓮ ꓡꓲ ꓥꓪ ꓠꓴ ꓐꓱ ꓶ ꓧꓳꓸ ꓗꓷ ꓟ ꓔꓯ ꓚꓵꓸ ꓟꓶ ꓠꓹ ꓟ ꓠꓴ ꓪꓽ ꓟꓲ ꓠꓯ ꓗꓪ ꓢꓯꓸ ꓔꓯ ꓕꓯ ꓕꓱ ꓡꓱ ꓬꓰ ꓟ ꓥ ꓐꓰ ꓠꓴ ꓛꓳꓽ ꓒꓯꓹ ꓞꓲ ꓔꓲꓸ ꓣꓳ ꓔꓯ ꓕꓴ ꓪꓽ ꓖꓶˍ ꓟ ꓡꓰ ꓐꓰ ꓠꓬꓲꓸ ꓟꓲ ꓐꓳ ꓠꓲꓹ ꓗꓪ ꓔꓬ ꓟ ꓠꓴ ꓤ ꓠꓴ ꓠꓲ ꓐꓴ ꓥ ꓟꓲ ꓕꓱ ꓟ ꓔꓯ ꓓꓵꓽ ꓙꓽ ꓛꓲ ꓢꓲ ꓠꓲ ꓟꓲꓽ ꓙ ꓢꓴ ꓡꓯꓼ ꓒꓯꓹ ꓗꓪ ꓔꓯꓹ ꓔ ꓟ ꓑ ꓑ ꓐꓰ ꓡꓴ ꓗꓶꓸ ꓕꓱ ꓟ ꓥꓪ ꓠꓴꓽ ꓣꓳ ꓤ ꓣꓳ ꓓꓳ ꓓꓴ ꓬꓰˍ ꓥ꓿ ꓮ ꓡꓲ ꓕꓲ ꓣꓳ ꓣꓳ ꓤ ꓥ ꓟꓲ ꓢꓲ ꓒꓽ ꓗꓳ ꓓꓱꓽ ꓠꓬ ꓥꓪ ꓐꓱ ꓶ ꓖꓶ ꓗꓷꓳ꓾ ꓢꓲ ꓒꓽ ꓢꓯꓼ ꓟꓬ ꓥꓪ ꓐꓱ ꓶ ꓖꓶ ꓗꓷꓳ ꓐꓰ ꓫꓸ ꓟꓴ ꓠꓲꓹ ꓑꓶꓸ ꓓꓴ ꓢꓲ ꓒꓽ ꓔꓯ ꓠꓲꓹ ꓠꓴ ꓟ ꓑꓶꓸ ꓓꓴ ꓣꓳ ꓤ ꓣꓳ ꓓꓳ ꓢꓴ ꓒꓬꓱꓼ ꓡ ꓝꓲ꓿ ꓣꓳ ꓤ ꓣꓳ ꓓꓳ ꓗꓷ ꓗꓸ ꓠꓯꓸ ꓥꓪ ꓚꓲ ꓛꓬ ꓜꓲꓽ ꓟꓴ ꓔꓬ ꓓꓴ ꓟꓽ ꓥ꓿ ꓥꓪ ꓔꓯ ꓗꓪꓽ ꓢꓴ ꓥꓪ ꓔꓯ ꓬꓲ ꓫꓵꓽ ꓬꓲ ꓧꓪꓽ ꓗꓪ ꓐꓰ ꓪꓴꓻ ꓔ ꓢꓴ ꓥꓪ ꓢꓲ ꓒꓽ ꓬꓲ ꓔꓯ ꓠ ꓠꓽ ꓠ ꓔ ꓥ ꓐꓰ ꓮ ꓕꓯꓽ ꓟꓲ ꓚꓵꓸ ꓢꓲ ꓠꓲ ꓠꓴ ꓘꓶꓽ ꓫꓵꓽ ꓕꓲ ꓟ ꓣꓴ ꓤ ꓐ ꓡ ꓠꓹ ꓟ ꓠꓴ ꓡꓰ ꓬꓰ ꓙ ꓡꓯ꓿ ꓟꓽ ꓓꓵꓽ ꓙ ꓛꓲˍ ꓟ ꓝꓴꓲ ꓔꓯˍ ꓟꓲ ꓡꓯꓼ ꓫꓵ ꓢꓲꓽ ꓫꓬ ꓟ ꓡꓰ ꓟꓲ ꓓꓳ ꓩꓴ ꓡꓯ꓿ ꓐꓹ ꓐꓳ ꓮꓽ ꓟ ꓠꓲꓹ ꓟ ꓗꓪ ꓮꓽ ꓟ ꓛꓬ ꓖꓴ ꓬꓲ ꓔꓬ ꓢꓴ ꓔꓯˍ ꓟꓲ ꓠꓴ ꓙ ꓟꓳ ꓘꓶꓽ ꓙꓳˍ ꓟ ꓡꓰ ꓐꓰ ꓠꓴ ꓡꓰ ꓖꓼ ꓖꓶ ꓡꓯ꓿ ꓢꓲ ꓒꓽ ꓘꓶꓽ ꓫꓵꓽ ꓑꓶ ꓖꓶ ꓤ ꓡꓯꓽ ꓘꓳ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿